RVA ꓡꓲ-ꓢꓴ ꓢꓯꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓯ ꓧꓪ ꓧꓪ꓿ ꓠꓬꓲ ꓠꓬꓲ ꓗꓪ ꓠꓬ ꓠꓬꓲ ꓠꓹ ꓟ ꓕꓲ ꓧꓪ ꓐꓯ ꓟꓴ ꓖꓶ ꓩꓴ ꓡ ꓔꓬ ꓟ ꓧꓪ ꓗꓴꓸ ꓓꓴ ꓐꓱ ꓶ ꓢꓲ ꓗꓴ ꓙꓳˍ ꓟ ꓚ ꓫꓴ ꓚ ꓙꓰ ꓙꓱ ꓗꓪ ꓐꓰ ꓠꓯꓸ ꓙ ꓟꓽ ꓙ ꓟ ꓗꓪ ꓐꓰ ꓧꓪ ꓗꓴꓸ ꓓꓴ ꓗꓪ ꓟꓶˍ ꓟ ꓠꓻ ꓫꓵ ꓙꓱ ꓐꓴ ꓔꓯ ꓐꓯ ꓟꓴ ꓖꓶ ꓩꓴ ꓡ ꓥꓳ꓿ ꓮ ꓟꓶ ꓐꓯ ꓟꓴ ꓖꓶ ꓠꓹ ꓟ ꓚꓴ ꓔꓯ ꓠꓬ Hello Health Group ꓗꓪ ꓐꓯ ꓔ ꓟ ꓔꓯ ꓚ ꓢꓲ ꓐꓯ ꓟꓴ ꓖꓶ ꓩꓴ ꓡ ꓟ ꓥ ꓡꓳ꓿ ꓠꓯꓸ ꓙ ꓔꓯ ꓢꓲ ꓒ ꓪ ꓔꓲ ꓡꓰ ꓐꓰ ꓚ ꓠꓯꓹ ꓡꓳ ꓐꓯ ꓟ ꓐꓯ ꓘꓶ ꓔꓯ ꓣꓳ ꓑ ꓙꓽ ꓠꓬꓲˍ ꓟ ꓥꓳ꓿ ꓗꓳ ꓡꓱ ꓥ ꓟꓲ ꓧꓪ ꓗꓴꓸ ꓓꓴ ꓦꓯꓸ ꓡꓰ ꓠꓲꓹ ꓫꓵˍ ꓟ ꓧꓪ ꓗꓴꓸ ꓓꓴ ꓚꓱꓺ ꓡꓰ ꓠꓲꓹ ꓫꓵˍ ꓟ ꓪꓴꓸ ꓠꓬꓲ ꓟꓽ ꓙ ꓟꓬꓱꓽ ꓬꓲꓻ ꓗꓴ ꓗꓪ ꓙꓰ ꓪˍ ꓟ ꓥ ꓠꓬ ꓢꓷꓸ ꓠꓲꓹ ꓕꓳ ꓪꓳꓽ ꓢꓳ ꓗꓴ ꓗꓪ ꓙꓰ ꓪˍ ꓠꓬꓲ ꓡꓯꓼ ꓟꓽ ꓕꓱ ꓟ ꓑꓶꓸ ꓓꓴ ꓠꓯꓹ ꓙ ꓟꓽ ꓙ ꓪ ꓡꓰ ꓢꓴ ꓮꓽ ꓟꓬꓹ ꓙꓳˍ ꓟ ꓥꓳ꓿ ꓚꓵ ꓚꓵ ꓐꓯ ꓪ ꓠꓬ ꓠꓯꓸ ꓙ ꓠꓽ ꓕꓲ ꓠꓬꓲ ꓡꓱꓸ ꓐꓱ ꓶ ꓣꓱꓽ ꓬꓯꓼ ꓟ ꓢꓯꓼ ꓪ ꓐꓴ ꓔꓯ ꓗꓷ ꓐ ꓡ ꓟ ꓕꓲ ꓙꓰˍ ꓟ ꓥ ꓡꓳ꓿ ꓠꓯꓸ ꓙ ꓟꓽ ꓙ ꓔ ꓕꓯ ꓠꓽ ꓕꓲ ꓠꓬꓲ ꓡꓱꓸ ꓐꓱ ꓶ ꓣꓱꓽ ꓬꓯꓼ ꓟ ꓢꓯꓼ ꓪ ꓐꓴ ꓟꓽ ꓟꓶ ꓟ ꓡꓰ ꓟꓽ ꓞꓲ ꓠꓯꓸ ꓗꓪ ꓙꓽ ꓓꓴ ꓟꓽ ꓙ ꓟ ꓠꓬ ꓧꓪ ꓗꓴꓸ ꓓꓴ ꓔꓬ ꓢ ꓓꓴ ꓐꓱ ꓶ ꓟꓽ ꓞꓲ ꓗꓷ ꓡꓰ ꓝꓲˍ ꓟ ꓠꓱꓸ ꓐꓯ ꓙꓱˍ ꓟꓲ ꓮꓽ ꓟꓬꓹ ꓙꓳˍ ꓟ ꓥ ꓡꓳ꓿ ꓠꓯꓸ ꓙ ꓟꓽ ꓙ ꓕꓯ ꓠꓽ ꓣꓳ ꓔꓯ ꓮꓸ ꓫꓵ ꓒꓱꓼ ꓡ ꓓꓻ ꓡ ꓐꓯ ꓠꓬ ꓙꓽ ꓓꓴ ꓙꓽ ꓙꓰ ꓮꓽ ꓟꓬꓹ ꓙꓽ ꓒꓱꓼ ꓡ ꓟ ꓙꓽ ꓠꓲꓹ ꓫꓵ ꓡ ꓟ ꓥ ꓡꓳ꓿ ꓠꓯꓸ ꓠꓯꓸ ꓗꓪ ꓟꓽ ꓙꓽ ꓙꓽ ꓔꓬ ꓟ ꓪꓴꓸ ꓠꓬꓲ ꓧꓪ ꓗꓴꓸ ꓓꓴ ꓗꓪ ꓙꓽ ꓧꓳꓽ ꓗꓷˍ ꓟ ꓧꓶꓸ ꓕꓯ ꓟ ꓡꓰ ꓑꓳ ꓟꓯ ꓟꓽ ꓙꓳ ꓟ ꓡꓰ ꓟꓽ ꓞꓲ ꓪꓴꓸ ꓠꓶꓸ ꓗꓪ ꓟ ꓬꓲ ꓚꓴꓽ ꓟꓬꓱꓽ ꓬꓰ ꓓꓴ ꓐꓱ ꓶ ꓣꓱꓽ ꓞꓹ ꓟ ꓫꓵꓽ ꓘꓴꓽ ꓗꓪ ꓟ ꓞꓼ ꓛꓲ ꓢꓯꓼ ꓔꓱꓹ ꓓꓵ ꓓꓽ ꓙ ꓓꓯ ꓥ ꓟꓲ ꓠꓲꓹ ꓡꓰˍ ꓟ ꓥ ꓡꓳ꓿ ꓖꓳ ꓡꓱ ꓢꓲ ꓠꓬꓲ ꓣꓳ ꓗꓴꓸ ꓓꓴ ꓘꓴꓽ ꓗꓪ ꓬꓲ ꓝꓲ ꓬꓲ ꓚꓴꓽ ꓐꓴ ꓤꓶꓻ ꓟꓽ ꓙꓳ ꓑꓳ ꓟꓯ ꓟꓽ ꓙꓳ ꓗꓷ ꓡꓰ ꓢꓲ ꓠꓬꓲ ꓣꓱꓽ ꓞꓹ ꓟ ꓞꓹ ꓞꓳ ꓢꓯꓼ ꓐꓱ ꓶˍ ꓡꓰ ꓟꓽ ꓞꓲ ꓠꓯꓸ ꓙ ꓟꓽ ꓙꓽ ꓔ ꓟ ꓪꓴꓸ ꓠꓬꓲ ꓚꓲ ꓛꓬ ꓔꓯ ꓚꓲ ꓛꓬ ꓫꓱꓸ ꓤ ꓢꓲ ꓠꓬꓲ ꓟꓳꓼ ꓡꓳ ꓕꓯ ꓮꓽ ꓟꓬꓹ ꓙꓽ ꓧꓳꓽ ꓪ ꓡꓰ ꓗꓪ ꓡꓳ꓿ ꓠꓯꓸ ꓙ ꓟꓽ ꓙꓽ ꓟ ꓪꓴꓸ ꓠꓬꓲ ꓖꓳ ꓓꓴ ꓒꓹ ꓟ ꓘꓪꓽˍ ꓟ ꓗꓪ ꓐꓰ ꓚꓱꓺ ꓡ ꓟꓽ ꓓ ꓦꓯꓸ ꓡ ꓟꓽ ꓓ ꓢꓷꓸ ꓠꓲꓹ ꓙꓳ ꓢꓴ ꓐꓴ ꓡꓰ ꓧꓪ ꓟꓲ ꓠꓬꓲ ꓔ ꓟ ꓗꓪ ꓠꓯꓸ ꓙ ꓙꓽ ꓢꓴ ꓐꓴ ꓠꓬ ꓠꓯꓸ ꓙ ꓟꓽ ꓙꓽ ꓢꓴ ꓐꓴ ꓢꓲ ꓟꓽ ꓞꓲ ꓧꓪ ꓗꓴꓸ ꓓꓴ ꓦꓯꓸ ꓟ ꓧꓪ ꓗꓴꓸ ꓓꓴ ꓚꓱꓺˍ ꓟ ꓔꓯ ꓟꓳꓼ ꓪˍ ꓟ ꓥ ꓡꓳ꓿ ꓜꓽ ꓔ ꓟ ꓠꓯꓸ ꓙ ꓗꓪ ꓐꓹ ꓟ ꓜꓽ ꓔ ꓟ ꓠꓯꓸ ꓙ ꓗꓪ ꓙꓳˍ ꓟ ꓑꓱ-ꓣꓳ-ꓔꓲ ꓐꓰ ꓩꓮꓲ-ꓐ ꓐꓴ ꓠꓬ ꓣꓳ ꓔꓯ ꓕꓲ ꓠꓬꓲ ꓡꓱꓸ ꓦꓰꓼ ꓟꓶˍ ꓟ ꓗꓪ ꓐꓰ ꓗꓽ ꓕ ꓖꓽ ꓟ ꓥ ꓡꓳ꓿ ꓗꓳ ꓡꓱ ꓠꓬꓲ ꓠꓯꓸ ꓠꓯꓸ ꓗꓪ ꓙꓽ ꓓꓴ ꓟꓽ ꓙꓽ ꓕꓯ ꓠꓽ ꓥꓪ ꓠꓽ ꓦꓯꓸ ꓡ ꓥꓳ꓿ ꓠꓯꓸ ꓙ ꓟꓽ ꓙꓽ ꓙꓽ ꓔꓬ ꓠꓬ ꓥꓪ ꓠꓽ ꓚꓱꓺ ꓡ ꓥꓳ ꓐꓰ ꓓꓵꓽ ꓙꓽ ꓔ ꓟ ꓠꓽ ꓥꓳꓽ ꓡꓰ ꓓꓴ ꓞꓳ ꓡꓰ ꓓꓴ ꓥꓳ꓿ ꓝꓮꓲ ꓕꓲ ꓫꓵꓽ ꓠꓲꓹ ꓟ ꓠꓽ ꓒꓱꓼ ꓡ ꓞꓹ ꓟ ꓟꓶꓼ ꓘꓶꓽ ꓬꓲꓼ ꓔ ꓙꓵꓹ ꓐꓰ ꓠꓯꓸ ꓙ ꓟꓽ ꓙꓽ ꓟ ꓬꓲ ꓙꓴ ꓔꓯ ꓵ ꓠꓬꓲ ꓗꓷˍ ꓕꓯ ꓞꓲ ꓠꓬꓲꓽ ꓙꓵꓹ ꓙꓽ ꓬꓰˍ ꓕꓯ ꓠꓽ ꓧꓪꓽ ꓖꓳ ꓓꓴ ꓘꓴꓽ ꓗꓪ ꓐꓰ ꓙꓽ ꓓꓴ ꓙꓽ ꓠꓲꓹ ꓫꓵ ꓡ ꓟ ꓥꓳ꓿ ꓕꓱ ꓟ ꓔꓯ ꓠꓯꓸ ꓠꓯꓸ ꓗꓪ ꓟꓽ ꓙꓽ ꓗꓷ ꓕꓯ ꓠꓽ ꓖꓳ ꓓꓴ ꓘꓴꓽ ꓗꓪ ꓪꓴꓽ ꓧꓶ ꓡ ꓢꓲ ꓠꓬꓲ ꓦꓳꓽ ꓟꓳꓻ ꓥ ꓟꓲ ꓧꓶꓸ ꓕꓯ ꓟ ꓡꓰ ꓟꓽ ꓔ ꓧꓶꓸ ꓕꓯ ꓟ ꓡꓰ ꓠꓬꓲꓽ ꓟꓽ ꓬꓰ ꓗꓷ ꓡꓰˍ ꓥꓳ꓿ ꓝꓮꓲ ꓠꓬ ꓠꓲꓹ ꓟ ꓗꓪ ꓟ ꓬꓲ ꓜꓴꓽ ꓐꓴ ꓥ ꓟꓲ ꓟꓬꓱꓽ ꓮꓽ ꓟꓬꓹ ꓬꓰ ꓪˍ ꓟ ꓑꓶꓸ ꓓꓴ ꓠꓯꓸ ꓙ ꓟꓽ ꓙꓽ ꓢꓴ ꓠꓬ ꓠꓲꓹ ꓟ ꓠꓽ ꓒꓱꓼ ꓡ ꓢ ꓟ ꓥ ꓡꓳ꓿ ꓓꓯ-ꓬ-ꓐꓲ-ꓞꓲ ꓑꓯꓸ ꓟ ꓢꓲ ꓛꓳ ꓠꓽ ꓟꓬꓽ ꓠꓬꓲ ꓒꓱꓼ ꓡ ꓡꓳ꓿ ꓠꓯꓸ ꓠꓯꓸ ꓗꓪ ꓟꓽ ꓙꓽ ꓙꓽ ꓔꓬ ꓟ ꓬꓲ ꓦꓬꓼ ꓠꓬꓲ ꓟꓬꓽ ꓡ ꓕꓯ ꓧꓪꓽ ꓖꓳ ꓓꓴ ꓘꓴꓽ ꓗꓪ ꓞꓽ ꓛꓲ ꓢꓯꓼ ꓐꓴ ꓥ ꓟꓲ ꓬꓲ ꓤꓶꓻ ꓟꓽ ꓙꓳ ꓑꓳꓸ ꓟꓯꓸ ꓟꓽ ꓙꓳ ꓗꓷ ꓡꓰ ꓠꓬꓲ ꓟꓳꓻ ꓡꓳꓸ ꓝꓲꓸ ꓕꓯ ꓮꓽ ꓟꓬꓹ ꓙꓽ ꓗꓷ ꓕꓯ ꓟꓶ ꓡ ꓟ ꓞꓽ ꓛꓲ ꓢꓯꓼ ꓮꓽ ꓟꓬꓹ ꓔꓯ ꓧꓪꓽ ꓖꓳ ꓓꓴ ꓘꓴꓽ ꓗꓪ ꓟ ꓲ-ꓢꓴ-ꓡꓲ ꓠꓬ ꓗꓽ ꓟꓽ ꓐ ꓡ ꓠꓬꓲ ꓓꓯ-ꓬ-ꓐꓲ-ꓞꓲ ꓢꓲ ꓛꓳ ꓠꓽ ꓫꓵꓽ ꓠꓬꓲ ꓟꓬꓽ ꓠꓬꓲ ꓒꓱꓼ ꓡ ꓓꓻ ꓟ ꓥꓳ꓿ ꓝꓲ ꓫꓵꓽ ꓟꓽ ꓧ ꓝꓲ ꓟꓶ ꓟꓽ ꓘꓴ ꓗꓷ ꓡꓰˍ ꓟ ꓬꓲꓼ ꓔ ꓬꓲꓼ ꓟꓶ ꓗꓷ ꓢꓲ ꓧꓪꓸ ꓞꓲꓽ ꓡ ꓕꓯ ꓬꓲ ꓪꓴꓸ ꓓꓽ ꓪꓴꓸ ꓟꓬꓱꓽ ꓬꓰ ꓪˍ ꓟ ꓠꓬ ꓪꓴꓸ ꓠꓶꓸˍ ꓡꓰ ꓥ ꓡꓳ꓿ ꓪꓴꓸ ꓠꓶꓸ ꓟꓬꓱꓽ ꓮꓽ ꓟꓬꓹ ꓬꓰ ꓐ ꓡ ꓓꓴ ꓐꓱ ꓶ ꓫꓵꓽ ꓘꓴ ꓗꓪ ꓟ ꓞꓽ ꓛꓲ ꓢꓯꓼ ꓡꓳꓼ ꓠꓽ ꓞꓲ ꓙꓳꓽ ꓠꓯꓹ ꓟ ꓥ ꓡꓳ꓿ ꓕꓱ ꓟ ꓔꓯ ꓠꓯꓸ ꓙ ꓟꓽ ꓙꓽ ꓙꓽ ꓔꓬ ꓕꓯ ꓫꓵꓽ ꓘꓴ ꓗꓪ ꓟ ꓞꓽ ꓛꓲ ꓢꓯꓼ ꓠꓬ ꓬꓲ ꓤꓶꓻ ꓟꓽ ꓙꓳ ꓑꓳꓸ ꓟꓯꓸ ꓟꓽ ꓙꓳ ꓗꓷ ꓡꓰ ꓠꓬꓲ ꓪꓴꓸ ꓠꓶꓸ ꓐꓱ ꓶ ꓣꓱꓽ ꓞꓹ ꓟ ꓢꓯꓼ ꓟꓽ ꓟꓶ ꓟ ꓪꓴꓸ ꓠꓬꓲ ꓠꓯꓸ ꓙ ꓟꓽ ꓙꓽ ꓟ ꓟꓶ ꓫꓵ ꓡ ꓕꓯ ꓪꓴꓸ ꓠꓶꓸ ꓗꓪ ꓟ ꓝꓲ ꓫꓵ ꓐꓰ ꓙꓽ ꓜꓲꓼ ꓟꓽ ꓐ ꓡ ꓗꓷ ꓡꓰˍ ꓥꓳ꓿ ꓝꓮꓲ ꓕꓲ ꓫꓵꓽ ꓠꓬ ꓫꓬꓼ ꓟꓽ ꓙꓳˍ ꓟ ꓡꓰ ꓗꓷ ꓡꓰ ꓢꓲ ꓕꓲ ꓚ ꓚ ꓕꓲ ꓧꓶꓸ ꓕꓲ ꓧꓶꓸ ꓦꓰꓼ ꓟꓶ ꓡ ꓥꓳ꓿ ꓕꓲ ꓠꓬꓲꓸ ꓐꓱ ꓶ ꓣꓱꓽ ꓞꓹ ꓟ ꓢꓯꓼ ꓔꓯ ꓒ ꓐꓲ ꓖꓶ ꓐ ꓡ ꓟ ꓠꓬ ꓠꓯꓸ ꓠꓯꓸ ꓙꓽ ꓓꓴ ꓥ ꓡꓳ꓿ ꓗꓳ ꓡꓱ ꓥ ꓟꓲ ꓟꓽ ꓙꓽ ꓙꓽ ꓔꓬ ꓕꓯ ꓠꓽ ꓕꓲ ꓠꓬꓲꓸ ꓡꓱꓸ ꓢꓯꓼ ꓟꓽ ꓙꓳ ꓟ ꓡꓰ ꓗꓷ ꓡꓰˍ ꓥꓳ꓿ ꓠꓯꓸ ꓗꓪ ꓟꓽ ꓙꓽ ꓔ ꓟ ꓑꓶꓸ ꓓꓴ ꓦꓲ ꓞꓲ ꓗꓪˍ ꓟꓲ ꓦꓱꓹ ꓦꓱꓹ ꓡꓰ ꓓꓻ ꓢꓲ ꓮ ꓕꓯ ꓥ ꓟꓲ ꓦꓰꓼ ꓟꓶ ꓔꓬ ꓟ ꓡꓰ ꓐꓰ ꓗꓹ ꓥꓳ꓿ ꓠꓲꓹ ꓟ ꓙˍ ꓟ ꓠꓲꓹ ꓟ ꓟꓽ ꓢ ꓟ ꓔꓯ ꓟꓬꓽ ꓠꓬꓲ ꓒꓱꓼ ꓡ ꓝꓲˍ ꓡꓳ꓿ ꓠꓯꓸ ꓠꓯꓸ ꓗꓪ ꓟꓽ ꓙꓽ ꓔ ꓢꓴ ꓠꓬ ꓗꓳ-ꓔꓲ-ꓢꓳ ꓐꓰ ꓑꓯꓸ ꓟ ꓠꓲꓹ ꓟ ꓙˍ ꓟ ꓠꓲꓹ ꓟ ꓟꓽ ꓢ ꓟ ꓔꓯ ꓒꓱꓼ ꓡ ꓝꓲˍ ꓟ ꓦꓳ-ꓟꓳ ꓕꓲ ꓫꓵꓽ ꓔꓴˍ ꓟ ꓥꓳ꓿ ꓠꓯꓸ ꓗꓪ ꓟꓽ ꓙꓽ ꓟ ꓟꓬꓽ ꓡꓰˍ ꓕꓯ ꓠꓽ ꓗꓳ-ꓔꓲ-ꓢꓳ ꓟꓬꓽ ꓠꓬꓲ ꓓꓳ ꓡ ꓢꓲ ꓠꓲꓹ ꓟ ꓙˍ ꓟ ꓠꓲꓹ ꓟ ꓟꓽ ꓢ ꓟ ꓟꓲ ꓟꓬꓽ ꓠꓬꓲ ꓒꓱꓼ ꓡ ꓥꓳ꓿ ꓗꓳ ꓡꓱ ꓠꓬꓲ ꓠꓯꓸ ꓠꓯꓸ ꓗꓪ ꓙꓽ ꓓꓴ ꓟꓽ ꓙꓽ ꓙꓽ ꓟꓽ ꓔꓬ ꓠꓹ ꓟ ꓮꓽ ꓙꓵ ꓔꓯ ꓕꓵꓼ ꓪ ꓖꓶ ꓠꓲꓹ ꓫꓵˍ ꓟ ꓥꓳ꓿ ꓠ ꓠꓹ ꓢꓯꓼ ꓖꓶ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿